ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓕꓱ ꓕꓲ ꓠꓽ ꓟꓵꓽ ꓘꓳꓼ ꓐꓰ ꓢ ꓪꓽ ꓕꓱ ꓗꓪ ꓠꓬ ꓢꓲ ꓒꓽ ꓬꓰ-ꓢꓴ ꓬꓲ ꓐꓯ ꓘꓶꓽ ꓗꓪ ꓐꓰ ꓣꓳꓽ ꓡꓳꓸ ꓠꓬꓲ ꓓꓴ ꓬꓲꓼ ꓡꓯ꓿ ꓕꓲ ꓧꓪꓹ ꓙꓳ ꓠꓬ ꓢꓲ ꓒꓽ ꓬꓰ-ꓢꓴ ꓠꓬ ꓟꓸ ꓟꓲ ꓝꓸ ꓪꓴꓸ ꓔꓴ ꓬꓰ ꓕꓯ ꓟꓴꓽ ꓗꓪ ꓟꓵꓽ ꓪꓴꓽ ꓗꓪ ꓠꓬꓹ ꓤ ꓐꓴ ꓐꓱ ꓮ ꓓꓯ ꓟ ꓔꓯ ꓬꓲ ꓟꓳꓻ ꓡꓳ꓿ ꓖꓳ ꓡꓱ ꓬꓲ ꓟꓳꓻ ꓕꓯ ꓬꓲ ꓡꓰ ꓟꓴꓽ ꓗꓪ ꓟꓵꓽ ꓪꓴꓽ ꓗꓪ ꓠꓬꓹ ꓤ ꓔꓯ ꓡꓳꓸ ꓠꓬꓲ ꓬꓲ ꓪꓽ ꓠꓬ ꓜꓻ ꓟꓲ ꓟꓽ ꓫꓵꓸ꓾ ꓜꓻ ꓟꓲ ꓟꓽ ꓶꓼ꓾ ꓜꓻ ꓒꓱ ꓗꓪ ꓥ ꓟꓲ ꓜꓻ ꓟꓽ ꓢ꓿ ꓖꓳ ꓡꓱ ꓐꓯ ꓥ ꓟꓲ ꓬꓲ ꓪꓽ ꓔꓯ ꓠꓬ ꓟꓴꓽ ꓗꓪ ꓗꓪ ꓠꓴ ꓪꓽ ꓐꓹ ꓐ ꓡꓰ ꓬꓲ ꓪꓽ ꓐꓴ ꓔꓯ ꓖꓶ ꓙꓽ ꓖꓶ ꓓꓴ ꓡꓳ ꓐꓰ ꓢꓲ ꓒꓽ ꓬꓰ-ꓢꓴ ꓟꓸ ꓖꓶ ꓡꓳ꓿ ꓢꓲ ꓒꓽ ꓬꓰ-ꓢꓴ ꓠꓬ ꓞꓳ ꓤ ꓡꓯꓸ ꓡꓰ ꓟꓽ ꓞꓲ ꓠꓬꓹ ꓫꓵ ꓠꓬꓹ ꓙꓰ ꓙꓱꓽ ꓙꓽ ꓙꓱꓽ ꓟꓲ ꓢꓲ ꓜꓲ ꓢꓲ ꓟꓲ ꓔꓯ ꓥ ꓟꓲ ꓠꓲꓹ ꓠꓵ ꓡꓳ ꓐꓯ ꓟ ꓣꓳ ꓡꓳꓸ ꓟꓳ ꓡꓳ꓿ ꓝꓮꓲ ꓬꓲ ꓡꓰ ꓕꓱ ꓡꓱ ꓐꓰ ꓙ ꓖꓴ ꓫꓱꓽ ꓙꓰ ꓕꓯ ꓮꓽ ꓘꓶꓸ ꓐꓲ ꓟ ꓓꓰ ꓟꓲ ꓑꓴꓸ ꓫꓱꓸ ꓟꓲ ꓐꓴ ꓔꓯ ꓬꓲ ꓟꓳꓻ ꓕꓯ ꓙ ꓶꓼ ꓙ ꓢ ꓓꓴ ꓠꓬ ꓮꓽ ꓟꓬꓹ ꓙꓳ ꓡꓳ꓿ ꓖꓳ ꓡꓱ ꓠꓬꓲ ꓟꓴꓽ ꓗꓪ ꓗꓪ ꓐꓹ ꓐ ꓐꓱ ꓢꓲ ꓒꓽ ꓔꓯ ꓟꓵꓽ ꓬꓰ ꓢꓴ ꓝꓲ ꓩꓴ ꓡ ꓠꓹ ꓟ ꓐꓱ ꓪꓽ ꓘꓴ ꓐꓰ ꓢꓲ ꓒꓽ ꓬꓰ-ꓢꓴ ꓬꓲ ꓚꓲ ꓛꓬ ꓡꓰ ꓟꓸ ꓘꓶꓽ ꓙꓳ ꓡꓳ꓿ ꓕꓲ ꓚꓱꓹ ꓐꓯ ꓥꓳ ꓐꓯ ꓠꓬ ꓢꓲ ꓒꓽ ꓬꓰ-ꓢꓴ ꓠꓬ ꓕꓲ ꓝꓮꓲ ꓐꓰ ꓕꓲ ꓝꓮꓲ ꓕꓲ ꓘꓹ ꓐꓰ ꓕꓲ ꓘꓹ ꓟꓸ ꓟꓲ ꓟꓸ ꓪꓴꓸ ꓔꓴ ꓬꓰ ꓕꓯ ꓙ ꓖꓴ ꓙ ꓐꓽ ꓗꓪ ꓟꓳꓻ ꓟ ꓠꓬꓹ ꓤ ꓐꓴ ꓙꓱꓽ ꓤ ꓐꓴ ꓢꓲ ꓜꓲ ꓢꓲ ꓟꓲ ꓔꓯ ꓡꓳꓸ ꓢꓲ ꓠꓬꓲ ꓬꓲ ꓝꓲ ꓓꓴ ꓪꓴ ꓔꓯ ꓟꓸ ꓖꓶ ꓡꓳ꓿ ꓥ ꓡꓳ ꓬꓲꓼ ꓤ ꓠꓬꓲ ꓤ ꓐꓴ ꓟꓲ ꓠꓯ ꓕꓱ ꓟ ꓗꓪ ꓙꓳ ꓟ ꓫꓸ ꓫꓵꓽ ꓫꓸ ꓙꓵꓽ ꓜꓴ ꓫꓵꓽ ꓜꓴ ꓙꓰ ꓮꓽ ꓙꓵ ꓠꓬ ꓞꓳ ꓤ ꓐꓱ ꓶ ꓚꓰꓼ ꓔ ꓖꓶ ꓡꓳ꓿ ꓖꓳ ꓡꓱ ꓠꓬꓲ ꓕꓱ ꓟ ꓔꓯ ꓠꓲꓹ ꓠꓵ ꓠꓹ ꓟ ꓢꓲ ꓒꓽ ꓬꓰ-ꓢꓴ ꓬꓲ ꓚꓲ ꓛꓬ ꓬꓲ ꓟꓶꓽ ꓠꓲꓹ ꓘꓶꓽ ꓗꓪ ꓐꓰ ꓟꓵꓽ ꓪꓴꓽ ꓗꓪ ꓟ ꓠꓬꓹ ꓤ ꓔꓯ ꓡꓳꓸ ꓠꓬꓲ ꓡꓲ ꓐꓯ ꓗꓷ ꓟ ꓢꓲ ꓒꓽ ꓬꓰ-ꓢꓴ ꓡꓰ ꓠꓬꓲꓸ ꓠꓬꓲ ꓠꓴ ꓥꓪ ꓔꓯ ꓟꓲ ꓠꓯ ꓕꓱ ꓟ ꓔꓯ ꓫꓱꓸ ꓤ ꓠꓲꓹ ꓡꓰ ꓡꓳꓸ ꓠꓬꓲ ꓗꓴꓸ ꓠꓹ ꓟ ꓙ ꓣꓳꓽ ꓠꓲꓹ ꓡꓰ ꓠꓵ ꓠꓲꓹ ꓡꓰ ꓟꓲ ꓠꓯ ꓕꓱ ꓟ ꓔꓯ ꓣꓱꓽ ꓗꓴꓸ ꓠꓹ ꓟ ꓣꓳ ꓔꓯ ꓟꓸ ꓖꓶ ꓡ ꓔꓬ ꓡꓳ꓿ ꓝꓮꓲ ꓕꓲ ꓫꓵꓽ ꓣꓳ ꓔꓯ ꓑꓯꓹ ꓟꓴ ꓖꓶ ꓡ ꓟ ꓠꓬ ꓣꓳ ꓟꓲ ꓠꓯ ꓕꓱ ꓟ ꓗꓪ ꓞꓳ ꓙꓳ ꓔꓬ ꓕꓯ ꓮꓽ ꓘꓶꓸ ꓟꓬ ꓠꓯꓸ ꓟ ꓟꓽ ꓙꓳ ꓠꓹ ꓟ ꓚꓲ ꓛꓬ ꓦꓲ ꓘꓳꓽ ꓐꓱ ꓶ ꓚꓲ ꓛꓬ ꓕꓲ ꓣꓳ ꓐꓱ ꓶ ꓡꓰ ꓓꓵꓽ ꓙꓽ ꓢꓲ ꓠꓬꓲ ꓮꓸ ꓫꓵ ꓔꓯ ꓥ ꓟꓲ ꓬꓲ ꓜꓲꓽ ꓜꓲ ꓐꓰ ꓐꓰ ꓟꓽ ꓬꓰ ꓠꓹ ꓟ ꓢꓲ ꓒꓽ ꓬꓰ-ꓢꓴ ꓣꓳ ꓔꓯ ꓐꓯ ꓖꓶ ꓡ ꓔꓬ ꓡꓳ꓿ ꓮ ꓡꓲꓳ ꓐꓯ ꓠꓬ ꓟꓲ ꓠꓯ ꓕꓱ ꓟ ꓐꓬ ꓡꓰ ꓔꓬ ꓟ ꓠꓬ ꓣꓳ ꓬꓲ ꓑꓶꓸ ꓟꓽ ꓙꓳ ꓙꓳ ꓟꓬ ꓠꓯꓸ ꓟ ꓑꓶꓸ ꓓꓴ ꓥ ꓡꓳ꓿ ꓟꓴꓽ ꓗꓪ ꓗꓪ ꓟ ꓠꓬꓹ ꓤ ꓔꓯ ꓡꓰ ꓖꓶ ꓙꓽ ꓖꓶ ꓓꓴ ꓟ ꓪꓴ-ꓢ ꓠꓬ ꓣꓳ ꓮꓽ ꓙꓵ ꓢꓴ ꓔꓯ ꓣꓱꓽ ꓡꓳꓼ ꓠ ꓞꓲ ꓬꓲ ꓖꓶ ꓡꓳ ꓐꓰ ꓢꓲ ꓒꓽ ꓬꓰ-ꓢꓴ ꓪꓵꓽ ꓘꓶꓽ ꓖꓶ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓟꓲ ꓠꓯ ꓕꓱ ꓟ ꓗꓪ ꓞꓳ ꓙꓳ ꓙꓰ ꓟ ꓗꓪ ꓣꓳ ꓙꓲ ꓚꓱꓹ ꓣꓳ ꓢꓲ ꓕꓳ ꓕꓲ ꓕꓳ ꓡꓰ ꓕꓲ ꓕꓳ ꓬꓲ ꓬꓲ ꓢꓲ ꓢꓲ ꓣꓳ ꓡꓰ ꓕꓳ ꓗꓴꓸ ꓠꓹ ꓟ ꓣꓳ ꓬꓰ ꓟ ꓮꓽ ꓙꓵ ꓗꓪ ꓣꓳ ꓬꓰ ꓟ ꓥ ꓔ ꓑꓳꓸ ꓗꓪ ꓟꓹ ꓟ ꓟꓲ ꓠꓯ ꓔꓯ ꓕꓲ ꓡꓰ ꓟ ꓠꓻ ꓡꓰ ꓝꓲ ꓟ ꓠꓬꓲꓸ ꓡꓰ ꓔ ꓑꓳꓸ ꓠꓬꓲꓸ ꓐ ꓡ ꓠꓹ ꓟ ꓐꓱ ꓣꓳ ꓫꓬꓹ ꓕꓱ ꓙꓰ ꓡꓯ꓿ ꓮꓽ ꓙꓵ ꓢꓴ ꓢ ꓟꓳ꓿